ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓴ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓫꓵꓽ ꓦ ꓟ 11 ꓠꓬꓲꓸ 2026 ꓘꓳꓼ ꓠꓽ ꓛꓳꓼ ꓠꓬꓲ ꓗꓪ ꓣꓳ ꓐꓴ ꓠ ꓡꓳꓸ ꓪ ꓠꓹ ꓟ ꓓꓽ ꓪꓴ ꓠꓬ ꓪꓴ-ꓢ ꓶꓼ ꓓꓳ ꓫꓱꓹ ꓓꓳ ꓗꓪ ꓗ ꓠꓯ ꓟꓲ ꓓꓳꓽ ꓙꓳ ꓢꓴ ꓐꓴ ꓚ ꓟꓲꓽ ꓚꓱꓹ ꓠꓸ ꓠꓬꓲ ꓟ ꓔꓯ ꓒꓳꓹ ꓟꓸ ꓖꓶˍ ꓟ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴ ꓠꓬ ꓔꓲ ꓒ ꓙꓳ-ꓢꓯꓼ ꓛꓳꓽ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳ ꓓꓴ ꓬꓲ ꓡꓯ꓿ ꓬꓲꓼ ꓤ ꓠꓬꓲ ꓤ ꓐꓴꓳ꓾ ꓢ ꓠꓯ ꓠꓬ 15 ꓠꓽ ꓟ ꓢꓲ ꓒꓽ ꓦꓬꓼ ꓠꓬꓲ ꓥ ꓡꓳ꓿ ꓟ-ꓕꓲ-ꓕꓳ ꓶ 13 ꓕꓱ 1 ꓝꓲꓸ ꓗꓪ ꓞꓳ 23 ꓝꓲꓸ ꓗꓪ ꓞꓳ ꓣꓳ ꓠ ꓓꓴ ꓥ ꓡꓳ꓿ ꓟꓸ ꓟꓲ ꓕꓳ ꓶ ꓗꓪ ꓠꓬ ꓞꓻ ꓫꓱꓸ ꓫꓱꓸ ꓢꓴ ꓕꓲ ꓣꓳ ꓞꓻ ꓫꓱꓸ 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 ꓠꓹ ꓟ ꓙꓰ ꓢꓲ ꓠꓬꓲ ꓞꓻ ꓫꓱꓸ ꓕꓲ ꓐꓱ ꓟ ꓠꓬ ꓜ ꓖꓴ ꓕꓲ ꓫꓵ ꓗꓪ ꓛꓲ ꓬꓰ꓾ ꓕꓲ ꓐꓱ ꓟ ꓠꓬ ꓞꓳ ꓘꓶꓻ ꓟꓲ ꓗꓪ ꓛꓲ ꓓꓵꓽ ꓙꓰ꓾ ꓕꓲ ꓐꓱ ꓟ ꓠꓬ ꓮꓸ ꓞꓲ ꓕꓲ ꓫꓵ ꓗꓪ ꓛꓲ ꓬꓰ꓾ ꓮ ꓡꓲ ꓟ ꓥ ꓟꓲ ꓬꓲ ꓢꓲꓽ ꓟꓽ ꓓꓵ꓾ ꓕꓲ ꓐꓱ ꓟ ꓠꓬ ꓜꓲꓻˍ ꓟ ꓧꓹ ꓟ ꓩꓲ ꓜꓳꓽˍ ꓟ ꓟꓲ ꓠꓯ ꓪ ꓛꓲ ꓬꓰ ꓢꓲ ꓠꓬꓲ ꓬꓲ ꓢꓲꓽ ꓟꓬꓹ ꓓꓵꓽˍ ꓟ ꓟꓸ ꓟꓲ ꓔꓯ ꓣꓳ ꓠ ꓠꓹ ꓪ ꓟ ꓥ ꓡꓳ꓿ ꓬꓲꓼ ꓤ ꓠꓬꓲ ꓤ ꓐꓴꓳ꓾ ꓟꓲ ꓠꓯ ꓕꓱ ꓟ ꓗꓪ ꓠꓬ ꓮꓸ ꓫꓵ ꓥ ꓟꓲ ꓬꓲ ꓫꓱꓸ ꓔꓯ ꓫꓱꓸ ꓡꓳ꓿ ꓬꓲ ꓫꓱꓸ ꓐꓯˍ ꓟ ꓠꓬ ꓬꓲ ꓜꓲ ꓒꓱꓼ ꓡ ꓘꓴˍ ꓫꓵ꓾ ꓬꓲ ꓢꓲꓽ ꓓꓱꓼ ꓡ ꓘꓴˍ ꓫꓵ꓾ ꓕꓱ ꓡꓱ ꓫꓵ ꓫꓬꓼ ꓪꓽ ꓬꓲ ꓔꓯ ꓙꓳˍ ꓡꓳ꓿ ꓬꓲ ꓫꓱꓸ ꓐꓯˍ ꓟ ꓠꓬ ꓡꓳꓸ ꓠꓬꓲ ꓗ ꓠꓬ ꓬꓲ ꓢꓲꓽ ꓔꓯ ꓠꓯꓸ ꓕꓲ ꓠꓶꓸ ꓓ ꓥ ꓟꓲ ꓗꓳ ꓟ ꓘꓳ ꓠꓯꓸ ꓘꓳ ꓗꓪ ꓐꓰ ꓬꓲ ꓡꓲ ꓤ ꓒꓱꓼ ꓡ꓾ ꓬꓲ ꓡꓲ ꓤ ꓪ ꓝꓴꓸ ꓠꓬꓲ ꓬꓲ ꓜꓲ ꓒꓱꓼ ꓡ꓾ ꓬꓲ ꓜꓲ ꓪ ꓝꓴꓸ ꓠꓬꓲ ꓬꓲ ꓜꓲ ꓓꓽ ꓟ ꓒꓱꓼ ꓡ ꓢꓲ ꓠꓬꓲ ꓬꓲ ꓢꓲꓽ ꓓꓱꓼ ꓬꓲ ꓪꓰ ꓪꓰ ꓕꓱ ꓡꓱ ꓫꓵ ꓫꓬꓼ ꓪꓽ ꓬꓲ ꓔꓯ ꓙꓳˍ ꓡꓳ꓿ ꓮ ꓡꓲ ꓫꓵ ꓬꓲ ꓫꓱꓸ ꓥ ꓟꓲ ꓕꓱ ꓡꓱ ꓫꓵ ꓬꓲ ꓔꓯ ꓫꓬꓼ ꓪꓽ ꓙꓳˍ ꓡꓳ꓿ ꓬꓲꓼ ꓤ ꓠꓬꓲ ꓤ ꓐꓴꓳ꓾ ꓠꓬꓲꓸ ꓠꓬꓲ ꓣꓳ ꓕꓱ ꓡꓱ ꓐꓰ ꓞꓳ ꓙꓳˍ ꓟ ꓦꓬꓼ ꓠꓬꓲ ꓗꓪ ꓬꓲ ꓫꓱꓸ ꓐꓰ ꓐꓯˍ ꓟ ꓠꓬ ꓮꓽ ꓟꓬꓹ ꓙꓳˍ ꓡꓳ꓿ ꓣꓳ ꓠꓲꓹ ꓟ ꓠꓬ ꓑꓱꓸ ꓫꓱꓸ ꓟꓲ ꓥ ꓠꓬ ꓓꓰ ꓟꓲ ꓟꓲ ꓠꓯ ꓔꓯ ꓫꓱꓸ ꓡꓳ꓿ ꓬꓲ ꓫꓱꓸ ꓐꓰ ꓐꓯˍ ꓠꓬ ꓣꓳ ꓢꓳ-ꓫꓬ-ꓟꓲ-ꓓꓲ-ꓬ ꓕꓲ ꓢꓲ ꓗꓪ ꓟꓳꓻˍ ꓟ ꓟꓳꓻ ꓚꓰꓼ ꓟꓳꓻ ꓟꓽ ꓚꓰꓼ ꓫꓵ꓾ ꓟꓳꓻ ꓓꓻ ꓟꓳꓻ ꓟꓽ ꓓ ꓫꓵ꓾ ꓐ ꓙꓽ ꓓ ꓐ ꓙꓽ ꓟꓽ ꓚꓰꓼ ꓫꓵ꓾ ꓕꓱ ꓡꓱ ꓫꓵ ꓟꓳꓻˍ ꓟ ꓐ ꓙꓽ ꓪˍ ꓟ ꓑꓶꓸ ꓓꓴ ꓣꓳ ꓠꓲꓹ ꓟ ꓘꓳ ꓠꓯꓸ ꓘꓳ ꓗꓪ ꓠꓬ ꓬꓲ ꓫꓱꓸ ꓖꓴ ꓟ ꓓꓵꓽ ꓙꓰˍ ꓡꓳ꓿ ꓣꓳ ꓟꓳꓻˍ ꓟ ꓗꓪ ꓐꓰ ꓣꓳ ꓐ ꓙꓽˍ ꓟ ꓗꓪ ꓐꓰ ꓣꓳ ꓞꓳ ꓙꓳˍ ꓟ ꓗꓪ ꓐꓰ ꓬꓲ ꓫꓱꓸ ꓖꓴ ꓟ ꓠꓬ ꓣꓳ ꓠꓲꓹ ꓟ ꓠꓯꓸ ꓘꓳ ꓗꓪ ꓕꓲ ꓚꓱꓹ ꓟꓽ ꓥ ꓕꓲ ꓚꓱꓹ ꓠꓬ ꓡꓰ ꓥ ꓟꓲ ꓓꓵꓽ ꓙꓰˍ ꓡꓳ꓿ ꓖꓳ ꓡꓱ ꓠꓬꓲ ꓣꓳ ꓠꓬ ꓣꓳ ꓠꓲꓹ ꓟ ꓠꓯꓸ ꓘꓳ ꓗꓪ ꓓꓵꓽ ꓡ ꓟ ꓬꓲ ꓫꓱꓸ ꓖꓳ ꓟ ꓔꓯ ꓣꓳ ꓙꓳ ꓐꓰ ꓟꓽ ꓢꓲ ꓟꓽ ꓡꓳꓸ ꓠꓬꓲ ꓟꓽ ꓗꓪ ꓫꓵ ꓥꓳ ꓐꓯ ꓠꓬ ꓬꓲ ꓢꓶꓽ ꓖꓳ ꓟ ꓓꓱꓼ ꓡ ꓕꓯ ꓠꓬ ꓣꓳ ꓠꓬ ꓶꓼ ꓢ ꓠ ꓗꓹ ꓡꓳ꓿ ꓣꓳ ꓔꓶ ꓔ ꓟ ꓬꓲ ꓫꓱꓸ ꓥ ꓟ ꓑꓶꓸ ꓓꓴ ꓣꓳ ꓶꓼ ꓠꓹ ꓟ ꓣꓳ ꓙ ꓢ ꓠꓹ ꓟ ꓗꓷ ꓡꓰˍ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓣꓳ ꓠꓲꓹ ꓟ ꓠꓯꓸ ꓘꓴꓽ ꓗꓪ ꓮꓸ ꓫꓵ ꓬꓲ ꓫꓱ ꓫꓱ ꓔ ꓡ ꓐꓯ ꓟꓽ ꓡꓳꓸ ꓠꓬꓲ ꓡꓯ꓿ ꓠꓯꓼ ꓠꓯꓼ ꓟꓬꓱ ꓓꓳ ꓡ ꓢꓲ ꓟꓴꓽ ꓘꓶꓽ ꓞꓲ ꓕꓯ ꓣꓳ ꓠꓲꓹ ꓟ ꓠꓯꓸ ꓘꓴꓽ ꓗꓪ ꓠꓬꓲꓸ ꓠꓬꓲ ꓮ ꓡꓲ ꓟ ꓡꓰ ꓮꓽ ꓟ ꓡꓰ ꓮ ꓡꓲ ꓫꓵꓽ ꓬꓲ ꓫꓱꓸ ꓟ ꓗꓷ ꓖꓶ ꓗꓷꓳ꓿ ꓣꓳ ꓠꓲꓹ ꓟ ꓠꓯꓸ ꓘꓴꓽ ꓗꓪ ꓮ ꓡꓲ ꓫꓵꓽ ꓬꓲ ꓫꓱꓸ ꓣꓴ ꓓ ꓡ ꓐꓯ ꓟ ꓣꓳ ꓙꓽ ꓜꓲꓼ ꓠ ꓗꓹ ꓡꓳ꓿ ꓣꓳ ꓟꓸ ꓟꓲ ꓘꓴꓽ ꓗꓪ ꓓꓵꓽˍ ꓟ ꓠꓬ ꓪꓴ-ꓢ ꓐꓯ ꓘꓶꓽ ꓬꓲ ꓫꓱꓸ ꓔꓯ ꓔꓶ ꓠꓹ ꓟ ꓐꓱ ꓶ ꓢꓲ ꓒꓽ ꓬꓰ-ꓢꓴ ꓣꓳ ꓔꓯ ꓬꓲꓼ ꓠꓬꓲꓸ ꓖꓶ ꓔ ꓡꓳ꓿ ꓮ ꓡꓲ ꓔ ꓥ ꓐꓯ ꓠꓬ ꓠꓲꓽ ꓢ ꓓꓯ ꓠꓬ ꓣꓳ ꓠꓲꓹ ꓟ ꓠꓯꓸ ꓘꓴꓽ ꓗꓪ ꓬꓲ ꓫꓱꓸ ꓫꓱꓸ ꓠꓹ ꓟ ꓐꓱ ꓶ ꓟꓽ ꓜꓲ ꓟ ꓟꓽ ꓔꓱꓹ ꓟ ꓢꓷꓸ ꓠꓲꓹ ꓣꓳ ꓔꓯ ꓧꓳꓽ ꓶˍ ꓡꓳ꓿ ꓣꓳ ꓟꓲ ꓡꓲ ꓗꓷ ꓟꓽ ꓓ ꓟ ꓫꓸ ꓐꓬꓱꓽ ꓗꓪ ꓐꓰ ꓣꓳ ꓔꓯ ꓚꓵ ꓤꓽˍ ꓡꓳ꓿ ꓣꓳ ꓟꓲ ꓡꓲ ꓗꓷ ꓟꓽ ꓓ ꓟ ꓦꓶꓻ ꓠꓲꓹ ꓣꓳ ꓔꓯ ꓗꓸ ꓧꓪꓸ ꓟ ꓚꓱꓹ ꓗꓪ ꓐꓰ ꓣꓳ ꓠꓲꓹ ꓟ ꓔꓯ ꓡꓵꓹ ꓕꓴ ꓗꓷˍ ꓡꓳ꓿ ꓕꓳ ꓟ ꓠꓬ ꓬꓲ ꓫꓱꓸ ꓥ ꓡꓳ꓿ ꓣꓳ ꓖꓳ ꓟ ꓔꓯ ꓠꓯ ꓞꓲꓼ ꓟꓽ ꓫꓬ ꓟꓳꓼ ꓫꓱꓸ ꓖꓳ ꓟ ꓔꓯ ꓟꓽ ꓫꓵꓽ ꓫꓵꓽ ꓗꓷ ꓔ ꓥꓳ ꓐꓯ ꓠꓬ ꓣꓳ ꓜꓽ ꓟꓲ ꓔꓯ ꓬꓲ ꓠꓬ ꓑꓲꓸ ꓔꓲꓸ ꓗꓷ ꓢꓲ ꓠꓬꓲ ꓣꓳ ꓜꓽ ꓟ ꓔꓯ ꓬꓲ ꓠꓬ ꓫꓵꓼ ꓗꓷ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓟ-ꓕꓲ ꓕꓳ ꓶ 13 ꓕꓱ 1 ꓝꓲꓸ ꓗꓪ ꓐꓰ 23 ꓝꓲꓸ ꓗꓪ ꓢꓲ ꓒꓽ ꓬꓰ-ꓢꓴ ꓠꓬ ꓪꓴ-ꓢ ꓐꓯ ꓘꓶꓽ ꓔꓯ ꓐꓯ ꓟꓳꓸ ꓙꓲ ꓠꓹ ꓟ ꓚ ꓒꓬꓱ ꓙꓲ ꓠꓹ ꓟ ꓬꓲ ꓔꓴ ꓙꓰˍ ꓡꓳ ꓐꓰ ꓐꓯ ꓔ ꓡꓳ꓿ ꓕꓲ ꓠꓬꓲ ꓕꓲ ꓠꓬꓲ ꓣꓳ ꓬꓰ ꓠ ꓔ ꓟ ꓠꓬ ꓪꓴ-ꓢ ꓐꓯ ꓘꓶꓽ ꓔꓯ ꓧꓶꓸ ꓕꓯ ꓠ ꓠꓹ ꓢꓲ ꓠꓬꓲ ꓣꓳ ꓠꓲꓹ ꓟ ꓠꓯꓸ ꓘꓴꓽ ꓗꓪ ꓪꓴ-ꓢ ꓫꓬꓼ ꓪꓽ ꓓꓵˍ ꓠꓹ ꓟ ꓬꓳꓸ ꓚꓬꓼ ꓡꓳ꓿ ꓮ ꓡꓲ ꓔ ꓥ ꓐꓯ ꓠꓬ ꓕꓲ ꓠꓬꓲ ꓕꓲ ꓠꓬꓲ ꓣꓳ ꓐ ꓙꓽ ꓪ ꓟ ꓠ ꓠꓹ ꓪ ꓟ ꓟꓳꓻ ꓪ ꓟ ꓠꓬ ꓟꓽ ꓜꓲ ꓟ ꓬꓲ ꓫꓱꓸ ꓗꓶꓸ ꓟꓬꓽˍ ꓡꓳ꓿ ꓣꓳ ꓠꓲꓹ ꓟ ꓔꓯ ꓠꓻ ꓓꓴ ꓑ ꓓꓴ ꓡꓰ ꓝꓲˍ ꓟ꓾ ꓣꓳ ꓔꓯ ꓓꓳꓽ ꓡꓰ ꓝꓲˍ ꓟ꓾ ꓣꓳ ꓔꓯ ꓟꓽ ꓗꓹ ꓞꓲꓽ ꓡꓰ ꓝꓲˍ ꓟ꓾ ꓣꓳ ꓔꓯ ꓬꓲꓼ ꓔ ꓖꓴ ꓗꓪ ꓬꓲꓼ ꓔ ꓡꓰ ꓝꓲˍ ꓟ ꓕꓱ ꓡꓱ ꓫꓱꓽ ꓬꓲ ꓫꓵꓽ ꓬꓲ ꓙꓰꓽ ꓒꓬꓱꓼ ꓙꓰꓽ ꓮꓽ ꓟꓬꓹ ꓙꓳˍ ꓡꓳ꓿ ꓖꓳ ꓡꓱ ꓠꓬꓲ ꓣꓳ ꓠꓬ ꓚꓲ ꓛꓬ ꓫꓬꓼ ꓪꓽ ꓗꓪ ꓐꓰ ꓞꓳ ꓙꓳ ꓥꓳ ꓐꓯ ꓠꓬ ꓮ ꓡꓲ ꓥ ꓟꓲ ꓒꓬꓱꓼ ꓡ ꓟꓽ ꓓ꓿ ꓪꓴ-ꓢ ꓬꓲ ꓫꓬꓼ ꓪꓽ ꓥ ꓟꓯꓼ ꓪꓴ-ꓢ ꓐꓯ ꓘꓶꓽ ꓣꓳ ꓣꓽ ꓔ ꓡꓳ꓿ ꓣꓳ ꓣꓱꓽ ꓞꓹ ꓡꓳ꓿ ꓖꓳ ꓡꓱ ꓠꓬꓲ ꓠꓯꓼ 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 ꓟꓲꓽ ꓟꓲ ꓓꓳ ꓡ ꓟ ꓝꓲ ꓪꓴ-ꓢ ꓐꓯ ꓘꓶꓽ ꓔꓯ ꓧꓶꓸ ꓕꓯ ꓠ ꓠꓹ ꓡꓯ꓿ ꓣꓳ ꓟ ꓠꓲꓹ ꓟ ꓠꓯꓸ ꓘꓴꓽ ꓗꓪ ꓬꓲ ꓐꓯ ꓘꓶꓽ ꓔꓯ ꓗꓶꓸ ꓔ ꓠꓬ ꓣꓳ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓮ ꓡꓲ ꓫꓵꓽ ꓔꓳꓹ ꓜꓳꓽ ꓡ ꓥ ꓟꓲ ꓪꓴ-ꓢ ꓐꓯ ꓘꓶꓽ ꓗꓪ ꓐꓰ ꓣꓳ ꓓꓶꓽ ꓧꓪ ꓡꓰˍ ꓥꓳ꓿ ꓝꓮꓲ ꓪꓴ-ꓢ ꓐꓯ ꓘꓶꓽ ꓖꓳ ꓟ ꓔꓯ ꓣꓳ ꓗꓽ ꓔ ꓠ ꓗꓹ ꓡꓳ꓿ ꓣꓳ ꓜꓻ ꓟꓲ ꓬꓰˍ ꓕꓯ ꓑꓳꓸ ꓫꓵꓸ ꓟꓲ ꓬꓰˍ ꓕꓯ ꓮꓸ ꓠꓬꓲꓽ ꓮꓸ ꓥ ꓟꓽ ꓓꓵꓽ ꓡ ꓠꓹ ꓟ ꓐꓱ ꓚꓱ ꓚꓱˍ ꓡꓳ꓿ ꓠꓬꓹ ꓤ ꓟꓽ ꓜꓽ ꓡ ꓠꓹ ꓟ ꓐꓯ ꓶ ꓣꓳ ꓠꓬ ꓠꓬꓹ ꓗꓽ ꓓꓴ ꓫꓬꓹ ꓡꓳ꓿ ꓠꓬꓹ ꓗꓽ ꓡꓳ꓿ ꓖꓳ ꓡꓱ ꓟ ꓡꓰ ꓐꓰ ꓣꓳ ꓠꓲꓹ ꓟ ꓠꓯꓸ ꓘꓴꓽ ꓗꓪ ꓪꓴ-ꓢ ꓐꓯ ꓘꓶꓽ ꓓꓵꓽ ꓡ ꓗꓷ ꓗꓸ ꓠꓯꓸ ꓮꓸ ꓠꓬꓲꓽ ꓔꓯ ꓫꓱꓸˍ ꓟ꓾ ꓙꓱꓽ ꓤ ꓙꓱꓽ ꓟꓲ ꓔꓯ ꓫꓱꓸˍ ꓟ꓾ ꓟꓽ ꓜꓲ ꓟꓽ ꓜꓳꓽ ꓟ ꓢꓷꓸ ꓠꓲꓹ ꓐꓬꓱꓽ ꓫꓸ ꓕꓱ ꓡꓱ ꓫꓵꓽ ꓟꓽ ꓓꓵꓽ ꓡ ꓠꓹ ꓟ ꓐꓯ ꓶ ꓣꓳ ꓠꓬ ꓗꓽ ꓔ ꓠ ꓗꓹ ꓡꓳ꓿ ꓣꓳ ꓦꓲ ꓗꓪ ꓣꓳ ꓐꓱ ꓗꓪ ꓮ ꓡꓲ ꓫꓵꓽ ꓙꓱꓽ ꓤ ꓓꓵꓽ ꓡ ꓥ ꓟꓲ ꓣꓳ ꓖꓶ ꓓꓵꓽˍ ꓡ ꓟꓽ ꓖꓶ ꓓꓵꓽ꓿ ꓕꓱ ꓟ ꓡꓰ ꓐꓰ ꓣꓳ ꓠꓲꓹ ꓟ ꓠꓯꓸ ꓘꓴꓽ ꓗꓪ ꓠꓲꓹ ꓟ ꓢꓸ ꓓꓴ ꓕꓲ ꓫꓵꓽ ꓣꓳ ꓔꓯ ꓛꓲ ꓡꓰ ꓝꓲˍ ꓟ ꓟꓽ ꓧ ꓟ ꓥꓶˍ ꓟ ꓮꓽ ꓙꓵ ꓔꓯ ꓣꓳ ꓠꓲꓹ ꓟ ꓠꓯꓸ ꓘꓴꓽ ꓗꓪ ꓟꓽ ꓓꓵꓽ ꓡꓰ ꓝꓲ ꓠꓹ ꓟ ꓣꓳ ꓫꓬꓼ ꓕꓱ ꓙꓰ ꓡꓯ꓿ ꓮ ꓡꓲ ꓔ ꓥ ꓬꓲꓼ ꓐꓯ ꓠꓬ ꓮꓸ ꓫꓵ ꓥ ꓟꓲ ꓫꓸ ꓓꓻ ꓟ ꓬꓲ ꓫꓱꓸ ꓥ ꓟ ꓑꓶꓸ ꓓꓴ ꓕꓲ ꓠꓬꓲ ꓙꓳ ꓠꓬꓲ ꓠꓬ ꓣꓴ ꓡ ꓡꓳ꓿ ꓠꓱꓽ ꓢ ꓓꓯ ꓫꓱꓸ ꓗꓷ ꓔ ꓟ ꓬꓲ ꓫꓱꓸ ꓥ ꓟꓲ ꓕꓲ ꓠꓬꓲ ꓙꓳ ꓠꓬ ꓣꓴ ꓡ ꓥꓳ꓿ ꓗꓳ ꓡꓱ ꓠꓬꓲ ꓤ ꓠꓬꓲ ꓤ ꓐꓴꓳ꓾ ꓠꓱꓸ ꓐꓯꓼ ꓟꓽ ꓜꓲ ꓟ ꓬꓲ ꓫꓱꓸ ꓣꓳ ꓠꓲꓹ ꓟ ꓠꓯꓸ ꓘꓴꓽ ꓗꓪ ꓔꓶ ꓠꓹ ꓟ ꓐꓱ ꓶ ꓟꓽ ꓬꓰ ꓬꓰ ꓐꓰ ꓜꓲꓻ ꓟ ꓪꓴ-ꓢ ꓐꓯ ꓘꓶ ꓔꓯ ꓠꓲꓹ ꓟ ꓠꓯꓸ ꓘꓴꓽ ꓔꓶ ꓔ ꓡꓯ꓿ ꓬꓲ-ꓢ-ꓬ ꓕꓳ ꓶ 55 ꓕꓱ 10 ꓝꓲꓸ ꓗꓪ ꓝꓳ 11 ꓝꓲꓸ ꓗꓪ ꓣꓳ ꓠꓬꓲ ꓕꓯ ꓪꓴ-ꓢ ꓐꓯ ꓘꓶ ꓠꓬ ꓟꓽ ꓦ ꓡꓲꓸ ꓕꓯ ꓟꓲ ꓠꓯ ꓗꓪ ꓒ ꓡꓰ ꓢꓲ ꓠꓬꓲ ꓢꓲ ꓜꓲ ꓢꓲ ꓟꓲ ꓔꓯ ꓬꓲ ꓙ ꓟꓽ ꓖꓶ ꓖꓶ ꓐꓰ ꓟꓽ ꓓꓯ ꓙꓰ ꓟ ꓡꓰ ꓐꓰ ꓥꓪ ꓐꓯ ꓘꓶ ꓥ ꓟꓲ ꓓꓳ ꓙꓰ ꓟ ꓥꓪ ꓟꓷꓽ ꓠꓷꓹ ꓗꓪ ꓐꓰ ꓓꓳ ꓙꓰ ꓟ ꓮꓽ ꓙꓵ ꓠꓬ ꓬꓲ ꓬꓰ ꓠ ꓔ ꓟ ꓟꓬꓱꓽ ꓔꓯ ꓬꓰ ꓢꓲ ꓡꓰ ꓡꓽ ꓡ ꓡꓳ ꓬꓲꓼ ꓙꓬ ꓡꓳ ꓐꓰ ꓐꓯ ꓔ ꓡꓳ꓿ ꓠꓬꓲ ꓠꓬꓲ ꓠꓴ ꓥꓪ ꓠꓲꓹ ꓟ ꓘꓴ ꓠꓯꓸ ꓘꓴ ꓗꓪ ꓪꓴ-ꓢ ꓐꓯ ꓘꓶ ꓔꓯ ꓓꓯ ꓖꓴ ꓖꓶ ꓡꓯ꓿ ꓪꓴ-ꓢ ꓐꓯ ꓘꓶ ꓔꓯ ꓠꓲꓹ ꓠꓵ ꓢꓲ ꓠꓬꓲ ꓠꓯ ꓞꓲꓼ ꓓꓽ ꓟ ꓕꓱ ꓟ ꓜꓲꓻ ꓟ ꓠꓯ ꓞꓲꓼ ꓕꓱ ꓟ ꓣꓳ ꓫꓬꓼ ꓟꓬ ꓠꓯ ꓞꓲꓼ ꓕꓱ ꓟ ꓪꓴ-ꓢ ꓐꓯ ꓘꓶ ꓔꓯ ꓢꓳ ꓣꓳ ꓢꓲ ꓠꓲꓹ ꓟ ꓠꓯꓸ ꓘꓴ ꓗꓪ ꓗꓷ ꓔ ꓢꓲ ꓠꓬꓲ ꓞꓳ ꓣꓳ ꓬꓰ ꓡꓯ꓿ ꓖꓳ ꓡꓱ ꓬꓰ ꓠꓬ ꓣꓳ ꓠꓲꓹ ꓟ ꓗꓹ ꓞꓲꓼ ꓢꓲ ꓠꓬꓲ ꓣꓳ ꓦ ꓥ ꓟꓲ ꓐꓳ ꓡ ꓥꓳ꓿ ꓕꓱ ꓕꓲ ꓑ ꓗꓪ ꓠꓬ ꓒꓳ-ꓡꓳ ꓬꓰ ꓟꓲ ꓡꓲ ꓐꓯ ꓟꓸ ꓖꓶ ꓡ ꓟ ꓟꓲ ꓓꓳꓽ ꓙꓳ ꓢꓴ ꓐꓴ ꓚ ꓟꓲ ꓚꓱꓹ ꓔꓯ ꓠꓽ ꓡꓳ ꓓꓴ ꓬꓲ ꓡꓯ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ ꓦ ꓐ ꓟꓴꓽ ꓗꓪ ꓙꓰ ꓠꓹ ꓟ ꓐꓱ ꓔꓶ ꓙꓱꓽ ꓛꓬ ꓔ ꓢꓴ ꓲ-ꓡꓳ-ꓟ-ꓢꓲ ꓚ ꓟꓲ ꓔꓯ ꓚ ꓟꓸ ꓖꓶ ꓓꓴ ꓥꓳ꓿ ꓲ-ꓡꓳ-ꓟ-ꓢꓲ ꓠꓬ ꓟꓲ ꓠꓲ ꓡ ꓞꓳ ꓐꓴ ꓮꓽ ꓘꓶꓸ ꓛꓲ ꓟꓽ ꓓꓴꓽ ꓙꓽ ꓔ ꓟ ꓔꓯ ꓬꓰ ꓢꓴ ꓕꓲ ꓣꓳˍ ꓟꓲ ꓥ ꓡꓳ꓿ ꓬꓲ ꓠꓬ ꓟꓳꓻ ꓓꓳ ꓧꓪꓽ ꓞꓶ ꓣꓱꓽˍ ꓟ ꓔꓯ ꓮꓸ ꓔꓳꓸ ꓐꓯ-ꓕ-ꓣꓲ ꓣꓱꓽ ꓢꓲ ꓠꓬꓲ ꓟꓳꓻ ꓓꓳ ꓙꓰ ꓠꓹ ꓟ ꓐꓱ ꓝꓮꓲ ꓲ-ꓓ-ꓠꓯꓸ ꓔꓯ ꓪꓽ ꓚꓲ ꓡꓳ ꓘꓳꓼ ꓮꓽ ꓙꓵ ꓗꓪ ꓪ ꓠꓹ ꓟ ꓐꓱ ꓢꓯꓼ ꓕꓴ ꓢꓴ ꓕꓲ ꓣꓳˍ ꓟꓲ ꓥ ꓡꓳ꓿ ꓲ-ꓡꓳ-ꓟ-ꓢꓲ ꓞꓲ ꓣꓳˍ ꓟ ꓙꓵ ꓐꓶꓽ ꓓꓳ ꓮ-ꓩ-ꓣꓲ-ꓗ ꓗꓴꓷꓼ ꓗꓪ ꓬꓲ ꓔꓯ ꓒꓬꓱꓽ ꓟꓳꓻ ꓗꓷ ꓟ ꓟꓲ ꓥ ꓡꓳ꓿ ꓝꓮꓲ ꓬꓲ ꓠꓬ ꓞꓲ ꓣꓳˍ ꓟ ꓙꓵ ꓕꓯ ꓡꓰ ꓕꓳ ꓶ ꓮꓽ ꓟꓬꓹ ꓛꓲ ꓵ ꓢꓴ ꓕꓳ ꓶ ꓮꓽ ꓘꓶꓸ ꓛꓲ ꓛꓳꓽ ꓢꓴ ꓕꓲ ꓣꓳ ꓥ ꓡꓳ꓿ ꓕꓲ ꓠꓬꓲ ꓘꓴꓽ ꓗꓪ ꓬꓲ ꓙꓵꓹ ꓟꓶ ꓫꓵ ꓫꓵ ꓕꓳ ꓶ ꓵ ꓢꓲ ꓠꓬꓲ ꓬꓲ ꓙꓵꓹ ꓖꓴ ꓢꓴ ꓕꓲ ꓣꓳˍ ꓟꓲ ꓥ ꓡꓳ꓿ ꓝꓮꓲ ꓕꓲ ꓧꓪꓹ ꓧꓪ ꓬꓲ ꓠꓬ ꓟꓲ ꓠꓯ ꓗꓪ ꓢꓷꓸ ꓡꓰ ꓓꓴ ꓮꓽ ꓟꓬꓹ ꓔꓯ ꓐꓳ ꓔ ꓟ ꓕꓳ ꓶ ꓔꓯ ꓵ ꓢꓲ ꓠꓬꓲ ꓬꓲ ꓙꓵꓹ ꓖꓴ ꓢꓴ ꓕꓲ ꓣꓳˍ ꓟꓲ ꓥ ꓡꓳ꓿ ꓲ-ꓡꓳ-ꓟ-ꓢꓲ ꓬꓲ 12 ꓘꓳꓼ ꓙꓳ ꓡ ꓟ ꓙꓵꓹ ꓕꓯ ꓬꓲ ꓠꓬ ꓬꓲ ꓚꓲ ꓛꓬ ꓗꓳ-ꓟꓬꓱ-ꓓ ꓖꓰ ꓕꓲ ꓟ ꓫꓬꓽ ꓢꓲ ꓠꓬꓲ ꓐꓳ ꓢꓲ ꓠꓬꓲ ꓪꓴꓽ ꓙꓽ ꓗꓷ ꓟ ꓟꓲ ꓥ ꓡꓳ꓿ ꓖꓳ ꓡꓱ ꓠꓬꓲ ꓬꓲ ꓠꓬ ꓞꓲ ꓣꓳˍ ꓟ ꓙꓵꓹ ꓕꓯ ꓡꓰ ꓗꓳ-ꓟꓬꓱ-ꓓ ꓔꓯ ꓮꓽ ꓘꓶꓸ ꓛꓲ ꓢꓷꓸ ꓢꓴ ꓮꓽ ꓘꓶꓸ ꓛꓲ ꓓꓻ ꓢꓴ ꓕꓲ ꓣꓳ ꓒꓬꓱꓼ ꓡ ꓟ ꓟꓲ ꓥ ꓡꓳ꓿ ꓬꓲ 17 ꓘꓳꓼ ꓙꓳ ꓡ ꓟ ꓙꓵꓹ ꓕꓯ ꓬꓲ ꓠꓬ ꓟꓯꓼ ꓒ ꓬꓲ ꓠꓲꓹ ꓟꓽ ꓫꓸ ꓟ ꓑꓶꓸ ꓓꓴ ꓗ-ꓠꓯ-ꓓ ꓟꓴꓽ ꓗꓪ ꓔꓬ ꓗꓷꓳ꓿ ꓝꓮꓲ ꓬꓲ ꓠꓬ USA ꓗꓴꓷꓼ ꓗꓪ ꓔꓬ ꓗꓷ ꓟ ꓟꓲ ꓥ ꓡꓳ꓿ USA ꓗꓴꓷꓼ ꓗꓪ ꓔꓬ ꓢꓲ ꓠꓬꓲ ꓟꓴ ꓕꓲ ꓢꓳ ꓦꓲ ꓗꓪ ꓟꓲ ꓠꓯ ꓢꓲ ꓠꓲ ꓕꓳ ꓢꓳ ꓣꓳ ꓟꓶ ꓡꓰ ꓗꓸ ꓠꓯ ꓬꓲ ꓠꓬ ꓟꓴ ꓕꓲ ꓢꓳ ꓦꓲ ꓗꓪ ꓐꓰ ꓙꓵꓽ ꓪꓴꓸ ꓛꓳ ꓘꓳ ꓣꓳ ꓟꓶ ꓡꓰ ꓟ ꓟꓲ ꓥ ꓡꓳ꓿ ꓢꓲ ꓠꓲ ꓙꓵꓽ ꓪꓴꓸ ꓛꓳ ꓘꓳ ꓣꓳ ꓟꓶ ꓡꓰ ꓗꓸ ꓠꓯ ꓲ-ꓓ-ꓠꓯꓸ ꓔꓯ ꓣꓱꓽ ꓢꓲ ꓠꓬꓲ ꓶꓻ ꓡꓯꓼ ꓬꓰ ꓠꓹ ꓟ ꓐꓱ ꓟꓲꓽ ꓬꓰ ꓗꓷ ꓪ꓿ ꓝꓮꓲ ꓬꓲ ꓠꓬ ꓬꓲ ꓚꓲ ꓛꓬ ꓗꓳ-ꓑ-ꓠꓲ ꓒꓴ ꓢꓲ ꓠꓬꓲ ꓙꓲ-ꓔꓴ ꓟꓲ ꓔ ꓟ ꓗꓳ-ꓑ-ꓠꓲ ꓔꓯ ꓪꓴꓽ ꓙꓽ ꓗꓷ ꓗꓷ ꓕꓯ USA ꓒꓴ ꓮꓽ ꓟꓬꓹ ꓛꓲ ꓪ ꓡꓰˍ ꓟ ꓟꓲ ꓥ ꓡꓳ꓿ ꓝꓮꓲ ꓠꓬ ꓮꓳ-ꓡꓯ ꓐꓯ ꓕꓲ ꓟ ꓒꓴ ꓢꓲ ꓠꓬꓲ ꓶꓻ ꓡꓯꓼ ꓮꓽ ꓟꓬꓹ ꓛꓲ ꓬꓰ ꓗꓷ ꓪ꓿ ꓕꓱ ꓗꓳ-ꓑ-ꓠꓲ ꓟꓲ ꓠꓬ ꓑꓯ ꓒꓯ ꓟꓲ ꓔ ꓟ ꓗꓳ-ꓑ-ꓠꓲ ꓥ ꓢꓲ ꓠꓬꓲ ꓕꓱ ꓗꓳ-ꓑ-ꓠꓲ ꓔꓯ ꓥ ꓟꓲ ꓪꓴꓽ ꓤ ꓗꓷ ꓟ ꓙꓵ ꓕꓯ USA ꓒꓴ ꓮꓽ ꓘꓶꓸ ꓛꓲ ꓪ ꓡꓰˍ ꓟ ꓟꓲ ꓥ ꓡꓳ꓿ ꓲ-ꓡꓳ-ꓟ-ꓢꓲ ꓠꓬ ꓒꓴ ꓪ ꓡꓰ ꓗꓸ ꓠꓯꓸ ꓬꓲ ꓠꓬ ꓟꓲꓽ ꓟꓽ ꓬꓰ ꓠꓽ ꓢꓴ ꓟꓽ ꓥ꓿ ꓬꓲ ꓠꓬ ꓢꓯꓸ ꓬꓲ ꓠꓬ ꓮꓽ ꓘꓶꓸ ꓛꓲ ꓪꓴꓽˍ ꓟ ꓔꓶ ꓙꓱꓽ ꓙꓳˍ ꓟ ꓟꓲ ꓥ ꓡꓳ꓿ ꓖꓳ ꓡꓱ ꓠꓬꓲ 2002 ꓘꓳꓼ ꓛꓲ ꓡ ꓟ ꓙꓵ ꓕꓯ ꓢꓲ ꓑꓰꓸ ꓮꓯꓸ ꓟꓲ ꓔ ꓟ ꓗꓳ-ꓑ-ꓠꓲ ꓔꓯ ꓒꓴ ꓗꓷ ꓢꓲ ꓠꓬꓲ ꓦ ꓐ ꓟꓴꓽ ꓗꓪ ꓙꓵꓻ ꓠꓲꓹ ꓢꓱ ꓢꓴ ꓐꓱ ꓶ ꓒꓴ ꓮꓽ ꓟꓬꓹ ꓛꓲ ꓟꓽ ꓟꓶꓽ ꓡꓰ ꓠꓹ ꓟ ꓐꓱ ꓶ ꓶꓻ ꓜꓲꓼˍ ꓐꓰ ꓡꓽ ꓞꓳ ꓔꓯ ꓦ ꓐ ꓟꓴꓽ ꓗꓪ ꓚꓰꓹ ꓖꓶ ꓠꓹ ꓟ ꓐꓱ ꓶ ꓧꓳꓽ ꓩꓴ ꓠꓹ ꓟ ꓐꓱ ꓶ ꓗꓳ-ꓑ-ꓠꓲ ꓔꓯ ꓒꓴ ꓗꓷ ꓟ ꓟꓲ ꓥ ꓡꓳ꓿ ꓓ-ꓪꓵ ꓕꓯ ꓬꓲ ꓡꓲ ꓒꓴ ꓔ ꓟ ꓗꓳ-ꓑ-ꓠꓲ ꓗꓪ ꓐꓰ ꓦ ꓐ ꓟꓴꓽ ꓗꓪ ꓐꓶꓽ ꓩꓴ ꓗꓷ ꓟ ꓙꓽ ꓟꓬ ꓠꓬ ꓚꓽ ꓔ ꓟ ꓙꓽ ꓟꓬ ꓠꓬ ꓟꓲ ꓠꓯ ꓗꓪ ꓞꓰꓻ ꓡ ꓟ ꓟꓲ ꓥ ꓡꓳ꓿ ꓖꓳ ꓕꓯ ꓬꓲ ꓠꓬ ꓠꓲꓹ ꓟ ꓮꓽ ꓘꓶꓸ ꓛꓲ ꓐꓬ ꓡꓰ ꓠꓲꓹ ꓟ ꓮꓽ ꓘꓶꓸ ꓛꓲ ꓫꓸ ꓡꓰ ꓟ ꓟꓲ ꓥ ꓡꓳ꓿ ꓖꓳ ꓡꓱ ꓥ ꓟꓲ ꓬꓲ ꓠꓬ ꓠꓲꓹ ꓟ ꓟꓽ ꓐꓬ ꓡꓰ ꓢꓲ ꓑꓰꓸ ꓮꓯꓸ ꓗꓳ-ꓑ-ꓠꓲ ꓔꓯ ꓟꓬꓽ ꓟꓬꓹ ꓛꓲ ꓢꓯꓼ ꓕꓴ ꓢꓲ ꓠꓬꓲ ꓦ ꓐ ꓟꓴꓽ ꓗꓪ ꓮꓽ ꓘꓶꓸ ꓛꓲ ꓙꓲˍ ꓟ ꓦ ꓐ ꓟꓴꓽ ꓗꓪ ꓐꓶꓽ ꓩꓴ ꓠꓹ ꓟ ꓐꓱ ꓙꓽ ꓔꓯ ꓫꓬꓹ ꓝꓲ ꓢꓲ ꓠꓬꓲ ꓛꓬꓻ ꓡꓰˍ ꓟ ꓥꓳꓽ ꓡꓰˍ ꓟ ꓔꓯ ꓝꓮꓲ ꓬꓲ ꓫꓵꓽ ꓫꓬ ꓑꓱ ꓢꓲ ꓠꓬꓲ ꓬꓲ ꓠꓬ ꓟꓬꓽ ꓟꓬꓹ ꓛꓲ ꓢꓯꓼ ꓕꓴ ꓡꓰˍ ꓕꓯ ꓧꓪꓸ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓠꓬ ꓦ ꓐ ꓟꓴꓽ ꓗꓪ ꓶꓻ ꓜꓲꓼ ꓦ ꓟ ꓟꓲꓽ ꓔꓯ ꓝꓮꓲ ꓢꓷꓸ ꓠꓲꓹ ꓚꓱꓹ ꓝꓮꓲ ꓲ-ꓓ-ꓠꓯꓸ ꓢꓲ-ꓔ-ꓡꓲ ꓮꓽ ꓟꓬꓹ ꓔꓯ ꓥ ꓟꓲ ꓫꓬꓹ ꓓꓳ ꓗꓷ ꓟ ꓟꓲ ꓥ ꓡꓳ꓿ ꓝꓮꓲ ꓠꓬ ꓔꓯ ꓢꓲ ꓡ ꓟꓳꓻ ꓓꓳ ꓗꓳ-ꓑ-ꓠꓲ ꓔꓯ ꓥ ꓟꓲ ꓒꓴ ꓗꓷ ꓟ ꓟꓲ ꓥ ꓡꓳ꓿ ꓕꓱ ꓟꓳꓻ ꓓꓳ ꓠꓬ ꓢꓳ-ꓡ ꓐꓯ-ꓕ-ꓣꓲ ꓔꓯ ꓣꓱꓽ ꓢꓲ ꓠꓬꓲ ꓟꓳꓻ ꓓꓳ ꓙꓰˍ ꓟ ꓟꓳꓻ ꓓꓳ ꓫꓵꓸ ꓔ ꓟ ꓟꓲ ꓥ ꓡꓳ꓿ ꓕꓱ ꓟꓳꓻ ꓓꓳ ꓠꓬ ꓧꓪꓽ ꓢꓶ ꓗꓷ ꓟꓽ ꓛꓵˍ ꓟ ꓟꓳꓻ ꓓꓳˍ ꓟꓲ ꓥ ꓡꓳ꓿ ꓖꓳ ꓡꓱ ꓥ ꓟ ꓪꓴꓸ ꓠꓬꓲ ꓟꓲ ꓠꓯ ꓡ ꓞꓳ ꓮꓽ ꓙꓵ ꓠꓬ ꓔꓯ ꓢꓲ ꓡ ꓟꓳꓻ ꓓꓳ ꓔꓯ ꓮꓽ ꓘꓶꓸ ꓛꓲ ꓠꓲꓹ ꓫꓵˍ ꓟ ꓟꓲ ꓥ ꓡꓳ꓿ ꓝꓮꓲ ꓠꓬ ꓙꓽ ꓪꓴꓸ ꓠꓶ ꓣꓱꓽ ꓢꓲ ꓠꓬꓲ ꓟꓲ ꓠꓯ ꓢꓷꓸ ꓠꓲꓹ ꓚꓱꓹ ꓠꓯꓸ ꓞꓲ ꓚꓱꓹ ꓗꓪ ꓮꓽ ꓘꓶꓸ ꓛꓲ ꓪꓴꓽ ꓡ ꓠꓹ ꓟ ꓐꓱ ꓶ ꓢꓯꓼ ꓕꓴ ꓗꓷ ꓪ꓿ ꓝꓮꓲ ꓠꓬ ꓢꓲ-ꓔ-ꓡꓲ ꓗꓳ-ꓑ-ꓠꓲ ꓔꓯ ꓒꓴ ꓗꓷ ꓢꓲ ꓠꓬꓲ ꓲ-ꓓ-ꓠꓯꓸ ꓣꓱꓽ ꓢꓴ ꓐꓴ ꓐꓱ ꓶ ꓘꓶꓸ ꓛꓲ ꓙꓲ ꓖꓴ ꓙꓳ ꓡꓰˍ ꓟ ꓟꓲ ꓥ ꓡꓳ꓿ ꓲ-ꓡꓳ-ꓟ-ꓢꓲ ꓠꓬ ꓠꓬꓲꓸ ꓠꓬꓲ 2026 ꓘꓳꓼ ꓕꓯ ꓟꓲ ꓠꓯ ꓗꓪ ꓮꓽ ꓘꓶꓸ ꓛꓲ ꓑꓴ ꓫꓵ ꓙꓳ ꓢꓴ ꓞꓳ ꓐꓳ ꓒ ꓕꓲ ꓣꓳ ꓥ ꓡꓳ꓿ ꓬꓲ ꓠꓬ ꓧꓪꓸ ꓡꓰˍ ꓟ ꓔꓯ ꓢ ꓢ ꓡꓰ ꓘꓳ ꓣꓴ ꓟꓶ ꓡꓰˍ ꓟ ꓟꓽ ꓥ꓿ ꓟꓲꓽ ꓬꓰˍ ꓟ ꓙꓵꓹ ꓕꓯ ꓬꓲ ꓠꓬ ꓮꓽ ꓟꓬꓹ ꓧꓪ ꓠꓲꓹ ꓫꓸ ꓟꓬ ꓫꓸ ꓓꓴ ꓠꓲꓹ ꓟ ꓐꓬ ꓡꓰ ꓓꓴ ꓔꓳꓹ ꓜꓳꓽˍ ꓥ ꓟꓲ ꓠꓲꓹ ꓟ ꓟꓽ ꓐꓬ ꓡꓰ ꓬꓲ ꓠꓬ ꓮꓽ ꓘꓶꓸ ꓛꓲ ꓢꓯꓼ ꓕꓴˍ ꓟ ꓪꓴꓸ ꓠꓬꓲ ꓧꓪꓸ ꓡꓰˍ ꓟ ꓔꓯ ꓘꓳ ꓣꓴ ꓟꓶ ꓡꓰˍ ꓟ ꓟꓲ ꓥ ꓡꓳ꓿ ꓖꓳ ꓡꓱ ꓠꓬꓲ ꓠꓬꓲꓸ ꓠꓬꓲ ꓞꓲꓼ ꓣꓳˍ ꓟ ꓞꓳ ꓡꓱ ꓞꓳ ꓡꓰ ꓐꓴ ꓠꓬꓲꓸ ꓠꓬꓲ ꓣꓳ ꓥ ꓟꓲ ꓣꓳ ꓠꓲꓹ ꓟ ꓐꓽˍ ꓟ ꓚꓱꓹ ꓔꓯ ꓮꓽ ꓘꓶꓸ ꓛꓲ ꓢꓯꓼ ꓕꓵꓼ ꓢꓲ ꓠꓬꓲ ꓣꓳ ꓬꓰ ꓠꓲꓹ ꓫꓵˍ ꓟ ꓟꓲꓽ ꓣꓳ ꓬꓰ ꓐ ꓡ ꓟ ꓟꓲꓽ ꓔꓯ ꓮꓽ ꓘꓶꓸ ꓛꓲ ꓪꓴꓽ ꓟꓴ ꓡ ꓠꓹ ꓟ ꓐꓱ ꓶ ꓟꓸ ꓒ ꓓꓽ ꓒꓬꓱꓼ ꓡ ꓠꓹ ꓟ ꓐꓱ ꓢꓯꓼ ꓕꓵꓼ ꓓꓴ ꓬꓲ ꓡꓯ꓿ ꓣꓳ ꓕꓱ ꓡꓱ ꓐꓰ ꓲ-ꓡꓴ-ꓟꓸ-ꓢꓲ ꓔꓯ ꓔꓯ ꓢꓳ ꓢꓲ ꓠꓬꓲ ꓣꓳ ꓟꓲꓽ ꓢꓯꓼ ꓕꓵꓼ ꓠꓬ ꓕꓲ ꓠꓬꓲ ꓙꓳˍ ꓕꓯ ꓣꓳ ꓠꓬ ꓮꓽ ꓘꓶꓸ ꓛꓲ ꓧꓪꓸ ꓡꓰˍ ꓟ ꓘꓶꓸ ꓛꓲ ꓟꓲ ꓓꓳꓽ ꓙꓳˍ ꓟ ꓔꓯ ꓘꓳ ꓣꓴ ꓟꓶ ꓓꓴ ꓥꓳ꓿ ꓲ-ꓡꓴ-ꓟꓸ-ꓢꓲ ꓡꓰ ꓐꓰ ꓕꓳ ꓶ ꓮꓽ ꓟꓬꓹ ꓛꓲ ꓪꓴꓸ ꓢꓲ ꓠꓬꓲ ꓢꓷꓸ ꓠꓲꓹ ꓚꓳ ꓣꓴ ꓧꓪ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓔꓲ ꓒ ꓣꓳ ꓣꓴ ꓒꓴ ꓡꓰ ꓚ ꓟꓸ ꓖꓶ ꓡ ꓟ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓠ ꓡꓳ ꓓꓴ ꓬꓲ ꓡꓯ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓗꓽ ꓟꓽ ꓓꓲ ꓑꓴ ꓔ ꓪꓴ ꓗꓪ ꓚꓳꓸ ꓠꓯ ꓮꓸ ꓓꓶꓸ ꓡꓰ ꓠ ꓠꓬꓲ ꓔ ꓟ ꓣꓳ ꓙꓲ-ꓢꓴ ꓢꓲ ꓤ ꓐꓴ ꓚꓲ ꓒꓶꓽ ꓓꓳ ꓓꓻˍ ꓡ ꓟꓽ ꓓꓳ ꓓꓻˍ ꓡ ꓐꓯˍ ꓟ ꓔꓯ ꓢ ꓢꓷ ꓐꓯ ꓟꓸ ꓖꓶ ꓓꓴ ꓥꓳ꓿ ꓕꓱ ꓟ ꓚꓱꓹ ꓔꓯ ꓟꓳꓸ ꓣꓳ ꓡꓳꓹ ꓟ ꓢ ꓫꓵꓽ ꓠꓽ ꓗꓪ ꓮꓽ ꓟꓬꓹ ꓐꓯ ꓡꓳꓹ ꓬꓳ꓿ ꓬꓲ ꓪꓴꓸ ꓕꓲ ꓫꓵꓽ ꓠꓽ ꓗꓪ ꓠꓬ ꓬꓲꓼ ꓡ ꓟ ꓮꓽ ꓙꓵ ꓠꓬ ꓙꓲꓻ ꓒꓶꓽ ꓥ ꓡꓳ꓿ ꓮꓯ-ꓗꓳ-ꓦꓳ ꓢꓯꓼ ꓐꓽˍ ꓟ ꓥ ꓡꓳ꓿ ꓖꓳ ꓡꓱ ꓮꓯ-ꓗꓳ-ꓦꓳ ꓢꓯꓼ ꓐꓽˍ ꓟ ꓪꓴꓸ ꓠꓬꓲ ꓠꓲ ꓣꓳ ꓬꓲꓼ ꓡ ꓟ ꓥ ꓪ꓿ ꓙꓲꓻ ꓒꓶꓽ ꓓꓳ ꓟꓽ ꓓ ꓐꓯˍ ꓠꓬ ꓬꓲꓼ ꓡ ꓟ ꓮꓽ ꓙꓵ ꓓꓳ ꓟꓽ ꓓ꓾ ꓐꓲ-ꓬ ꓓꓳ ꓟꓽ ꓓ꓾ ꓛꓱꓼ ꓡꓱꓼ ꓙꓲ ꓓꓳ ꓟꓽ ꓓ꓾ ꓪꓲ-ꓢꓲ-ꓗꓲ ꓓꓳ ꓟꓽ ꓓ꓾ ꓟꓬ ꓞꓲꓼ ꓜꓲꓻ ꓦ ꓟ ꓡꓰ ꓠꓲ ꓓꓳ ꓟꓽ ꓓ꓿ ꓮ ꓡꓲꓳ ꓐꓯˍ ꓠꓬ ꓙꓲꓻ ꓒꓶꓽ ꓢꓯꓼ ꓐꓽˍ ꓟ ꓥ ꓡꓳ꓿ ꓚꓲ ꓒꓶꓽ ꓓꓳ ꓢꓴ ꓥ ꓟꓲ ꓤ ꓟꓳ ꓢꓴ ꓓꓳꓽ ꓓꓳ ꓬꓲ ꓟꓽ ꓓꓳ ꓟ ꓮꓽ ꓘꓶꓸ ꓙꓲ ꓥ ꓐꓲ ꓕꓱ ꓡꓰ ꓐꓯ ꓡꓳꓹ ꓬꓳ꓿ ꓠꓬꓲꓽ ꓧꓪꓹ ꓕꓲ ꓧꓪꓹ ꓟ ꓠꓯꓸꓼ ꓗꓪ ꓠꓬ ꓬꓲ-ꓢꓷ-ꓡꓰ-ꓡ ꓞꓳ ꓐꓴ ꓡꓲꓽ ꓒꓲꓼ ꓗꓪ ꓠꓬ ꓙꓲꓻ ꓒꓶꓽ ꓮꓸ ꓔꓲꓸ ꓔꓲꓸ ꓓꓳꓽˍ ꓟ ꓐꓽ ꓐꓷ꓿ ꓦꓲ ꓘꓳ ꓑꓮꓲ ꓟꓶꓼ ꓘꓶꓼ ꓗꓪ ꓓꓳꓽˍ ꓟ ꓙꓲꓻ ꓒꓶꓽ ꓠꓬ 12 ꓗꓪ ꓚꓳꓸ 14 ꓗꓴꓸ ꓚ ꓗꓪ ꓙꓳˍ ꓟ ꓙꓲꓻ ꓒꓶꓽ ꓢꓯꓼ ꓐꓽˍ ꓟ ꓛꓱꓼ ꓡꓱꓼ ꓙꓲ ꓓꓳꓽˍ ꓟ ꓥ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓥ ꓟꓲ ꓬꓲ-ꓢꓷ-ꓡꓰ ꓡꓲꓽ ꓒꓲꓼ ꓡꓰ ꓐꓰ ꓕꓲ ꓡꓰ ꓛꓳ ꓢꓴ ꓥ ꓟ ꓪꓴꓸ ꓠꓬꓲ ꓠꓲ ꓢꓲ ꓒꓽ ꓬꓰ-ꓢꓴ ꓥ ꓟꓲ ꓮꓸ ꓔꓲꓸ ꓔꓲꓸ ꓓꓳꓽˍ ꓟ ꓙꓳ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓔꓯ ꓕꓲ ꓐꓱ ꓠꓬ ꓤ ꓟꓬꓽ ꓓꓳ ꓟꓬꓽ ꓢꓴ ꓐꓰ ꓐꓯ ꓢꓴ ꓥ ꓟꓲ ꓙꓳˍ ꓡꓳ ꓐꓰ ꓢꓲꓽ ꓫꓬ ꓕꓶꓽ ꓗꓪ ꓕꓱ ꓡꓱ ꓐꓯˍ ꓟ ꓙꓳˍ ꓐꓷ꓿ ꓢ ꓧꓪꓹ ꓕꓲ ꓧꓪꓹ ꓟ ꓗꓪ ꓠꓬ ꓢꓲꓽ ꓫꓬ ꓕꓶꓽ ꓗꓪ ꓛꓱꓼ ꓡꓱꓼ ꓙꓲ ꓠꓬ ꓪꓴ-ꓢ ꓡꓰ ꓖꓶ ꓡ ꓟ ꓡꓯꓼ ꓫꓴ ꓓꓽ ꓟ ꓥ ꓡꓳ ꓐꓯˍ ꓟ ꓡꓰ ꓐꓰ ꓕꓲ ꓡꓰ ꓤ ꓠꓬꓽ ꓜꓲ ꓓꓳ ꓠꓬꓽ ꓜꓲˍ ꓟ ꓠꓬ ꓝꓴꓲ ꓥ ꓡꓳ ꓡꓳ ꓐꓰ ꓢꓲꓽ ꓫꓬ ꓕꓶꓽ ꓗꓪ ꓐꓯˍ ꓟ ꓔꓯ ꓣꓳ ꓑ ꓙꓽ ꓗꓷꓳ꓿ ꓕꓱ ꓕꓲ ꓫꓵꓽ ꓠꓽ ꓗꓪ ꓝꓸ ꓢꓲ ꓠꓲ ꓣꓳ ꓮꓸ ꓫꓵ ꓔꓯ ꓐꓯ ꓓꓴ ꓥꓯ ꓐꓯˍ ꓠꓬ ꓙꓲ ꓒꓶꓽ ꓢꓯꓼ ꓐꓽˍ ꓟ ꓕꓱ ꓟ ꓠꓬ ꓮꓸ ꓔꓲꓸ ꓔꓲꓸ ꓤ ꓓꓳ ꓠꓬ ꓗꓪꓽ ꓗꓳ ꓓꓵꓽ ꓐꓰ ꓶꓼ ꓙꓰ ꓖꓴ ꓙꓳ ꓥ꓾ ꓧꓪꓸ ꓧꓪ ꓔꓬ ꓟꓶ ꓠꓹ ꓟ ꓐꓰ ꓶꓼ ꓙꓰ ꓖꓴ ꓙꓳ ꓥ ꓐꓯˍ ꓟ ꓥ ꓟꓲ ꓢꓷꓸ ꓠꓲꓹ ꓙꓳ ꓒ ꓐꓴ ꓡꓰ ꓐꓯˍ ꓟ ꓙꓳˍ ꓐꓷ꓿ ꓠꓽ ꓡꓳꓹ ꓬꓳꓹ ꓖꓽ ꓐꓯˍ ꓟ ꓠꓲꓹ ꓟ ꓠꓻ ꓫꓵꓽ ꓕꓱ ꓟ ꓥ ꓟꓲ ꓗꓸ ꓕꓯ ꓡꓰ ꓐꓰ ꓮꓸ ꓔꓲꓸ ꓔꓲꓸ ꓓꓳꓽˍ ꓟ ꓙꓳˍ ꓠꓬ ꓕꓱ ꓡꓱ ꓫꓵꓽ ꓟꓽ ꓠ ꓡ꓿ ꓢꓷꓸ ꓠꓲꓹ ꓙꓳ ꓒ ꓐꓴ ꓐꓯˍ ꓟ ꓙꓳˍ ꓡꓳ꓿ ꓖꓳ ꓡꓱ ꓥ ꓟꓲ ꓮꓸ ꓔꓲꓸ ꓔꓲꓸ ꓔꓯ ꓦꓬꓼ ꓟꓽ ꓙꓳ ꓓꓳ ꓡ ꓠꓬ ꓯꓸ ꓟꓶꓽ ꓗꓪ ꓚꓱ ꓒꓶꓽ ꓓꓳ ꓒ ꓗꓷ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓕꓱ ꓟ ꓥ ꓟꓲ ꓟꓽ ꓓꓳ ꓟ ꓟꓬꓽ ꓠꓬꓲ ꓙꓲ ꓖꓴ ꓙꓳ ꓥ ꓐꓰ ꓢꓯꓼ ꓖꓶ ꓠꓲꓹ ꓫꓵˍ ꓡꓳ꓿ ꓕꓱ ꓟ ꓚꓱ ꓒꓶꓽ ꓠꓬ ꓓꓳ ꓠꓬꓲꓽ ꓜꓲ ꓕꓯ ꓮ ꓡꓲ ꓗꓷ ꓡ ꓥ ꓐꓯˍ ꓠꓬ ꓣꓳ ꓧꓪ ꓗꓳ ꓓꓵꓽ ꓔꓯ ꓐꓬ ꓡꓰ ꓝꓲˍ ꓟ ꓗꓷ ꓡ ꓓꓴ ꓥꓳ꓿ ꓠꓬꓲꓽ ꓟ ꓕꓲ ꓟ ꓠꓬ ꓫꓵꓽ ꓪꓴꓻ ꓓꓳ ꓡ ꓢꓲꓹ ꓛꓲ ꓮꓽ ꓟꓬꓹ ꓓꓳ ꓡꓳ ꓫꓵꓽ ꓙꓳ ꓥ꓿ ꓢ ꓟ ꓕꓲ ꓟ ꓠꓬ ꓠꓬꓲꓸ ꓠꓬꓲ ꓠꓬ ꓙꓽ ꓜꓱꓽˍ ꓟ ꓞꓲꓼ ꓥ ꓟ ꓪꓴꓸ ꓠꓬꓲ ꓠꓲ ꓚꓱ ꓒꓶꓽ ꓓꓳꓽˍ ꓟ ꓠꓬ ꓠꓻ ꓓꓴ ꓡ ꓟ ꓮꓽ ꓟꓬꓹ ꓕꓱ ꓡꓱ ꓗꓷ ꓡꓳ ꓫꓵꓽ ꓙꓳ ꓥ꓿ ꓟꓬꓽ ꓠꓬꓲ ꓐꓶꓹ ꓠꓬꓲ ꓟꓳꓻ ꓓꓳ ꓗꓸ ꓛꓶꓸ ꓢꓯꓸ ꓗꓯ ꓟꓳꓽ ꓕꓳ ꓫꓵꓸ ꓢꓴ ꓥ ꓟꓲ ꓠꓻ ꓓꓴ ꓡꓳ ꓫꓵꓽ ꓫꓵꓻ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓟꓽ ꓓꓳ ꓟ ꓙꓲ ꓥ꓿ ꓡꓲ ꓫꓵꓽ ꓕꓲ ꓫꓵꓽ ꓠꓬ ꓚꓱ ꓒꓶꓽ ꓓꓳ ꓢꓴ ꓠꓬ ꓟꓬꓱꓽ ꓬꓰˍ ꓟ ꓠꓯꓸꓼ ꓗꓪ ꓧꓪꓸ ꓡꓰ ꓓꓴ ꓟꓽ ꓙꓳ꓿ ꓖꓳ ꓟ ꓡꓰ ꓟꓽ ꓞꓲ ꓗꓳ ꓟꓽ ꓠꓲ ꓗꓪ ꓗꓳꓸ ꓢꓲ ꓗꓪ ꓟꓬꓱꓽ ꓬꓰˍ ꓢꓴ ꓥ ꓟꓲ ꓙꓽ ꓟꓲꓽ ꓗꓪ ꓟꓬꓱꓽ ꓬꓰˍ ꓢꓴ ꓥ ꓟꓲ ꓬꓲ ꓙꓲꓹ ꓞꓰꓻ ꓡꓳ ꓫꓵꓽ ꓙꓳ꓿ ꓖꓳ ꓟ ꓡꓰ ꓟꓽ ꓞꓲ ꓟꓬꓱꓽ ꓮꓽ ꓟꓬꓹ ꓬꓰ ꓟꓽ ꓖꓲꓼ ꓟ ꓕꓱ ꓡꓱ ꓗꓷ ꓡ ꓟ ꓪꓴꓸ ꓠꓬꓲ ꓠꓲ ꓬꓲ ꓟꓶꓽ ꓗꓪ ꓟꓬꓱꓽ ꓗꓪ ꓐꓰ ꓦꓽ ꓡꓰ ꓝꓲ ꓠꓹ ꓟ ꓕꓱ ꓡꓱ ꓫꓵꓽ ꓗꓪ ꓛꓲ ꓛꓲ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓟꓽ ꓓꓳ ꓟ ꓮꓽ ꓟꓬꓹ ꓙꓲ ꓖꓴ ꓙꓳ ꓥ꓿ ꓥꓪꓽ ꓟ ꓕꓲ ꓟ ꓠꓬ ꓙꓲ ꓒꓶꓽ ꓕꓱ ꓟ ꓠꓬ ꓕꓲ ꓦꓲ ꓡꓽ ꓞꓳ ꓔꓯ ꓐꓬ ꓡꓰ ꓝꓲˍ ꓟ ꓕꓱ ꓡꓱ ꓫꓵꓽ ꓗꓷ ꓡꓰ ꓙꓲ ꓥ꓿ ꓖꓳ ꓟ ꓪꓴꓸ ꓠꓬꓲ ꓠꓲ ꓙꓲ ꓒꓶꓽ ꓕꓱ ꓟ ꓔꓯ ꓠꓬ ꓓꓳ ꓟꓽ ꓗꓴꓸ ꓠꓬ ꓤ ꓟꓶ ꓓꓴ ꓬꓰ ꓡꓯ꓿ ꓓꓳ ꓟꓽ ꓗꓴꓸ ꓐꓯ ꓕꓯ ꓠꓬ ꓕꓱ ꓐꓱ ꓠꓬ ꓕꓱ ꓥ ꓚꓳ ꓒꓶꓽ ꓓꓳ ꓗꓴꓸ ꓓꓳ ꓔꓯ ꓮ ꓠꓬ ꓗꓶꓸ ꓢꓲ ꓓꓳ ꓡꓰ ꓐꓯ ꓕꓱ ꓡꓱ ꓐꓯˍ ꓟ ꓔꓯ ꓐꓯ ꓠꓲꓹ ꓫꓵˍ ꓟ ꓟꓽ ꓥ꓿ ꓓꓳ ꓟꓽ ꓗꓴꓸ ꓐꓯˍ ꓟ ꓠꓬ ꓞꓰꓻ ꓟꓽ ꓗꓴꓸ ꓔ ꓟ ꓔꓯ ꓕꓲ ꓢꓯꓸ ꓢꓯꓸ ꓓꓳ ꓟꓽ ꓗꓴꓸ ꓔ ꓟ ꓔꓯ ꓐꓱ ꓫꓵꓽ ꓥ ꓪ꓿ ꓠꓲꓹ ꓙꓽ ꓠꓲꓹ ꓫꓵ ꓠꓲꓹ ꓦꓯꓸ ꓙꓲꓽ ꓢꓲ ꓓꓳꓽˍ ꓢꓴ ꓔꓯ ꓐꓯ ꓠꓲꓹ ꓫꓵ ꓫꓵꓽ ꓥ ꓪ꓿ ꓖꓳ ꓟ ꓠꓬ ꓓꓳ ꓟꓽ ꓗꓴꓸ ꓔ ꓟ ꓥ ꓪ꓿ ꓖꓳ ꓡꓱ ꓠꓬꓲ ꓠꓬꓲꓸ ꓠꓬꓲ ꓣꓳ ꓕꓱ ꓡꓱ ꓫꓵꓽ ꓗꓷ ꓡ ꓠꓬ ꓟꓽ ꓓꓳ ꓟ ꓮꓽ ꓘꓶꓸ ꓙꓲ ꓥ꓿ ꓠꓬꓲꓸ ꓠꓬꓲ ꓚꓱ ꓒꓶꓽ ꓓꓳꓽˍ ꓟ ꓔꓯ ꓓꓰꓽ ꓝꓴꓲ ꓐꓯˍ ꓥ ꓐꓯˍ ꓠꓬ ꓟꓽ ꓥ ꓐꓷ꓿ ꓤ ꓟꓬꓽ ꓜꓲ ꓓꓳ ꓟꓬꓽ ꓜꓲꓽˍ ꓟ ꓔꓯ ꓥ ꓟꓲ ꓝꓴꓲ ꓐꓰ ꓕꓱ ꓡꓱ ꓐꓱ ꓫꓵꓽ ꓥ ꓐꓷ꓿ ꓙꓲꓽ ꓗ ꓐꓯ ꓟꓸ ꓕꓳ ꓶ 21 ꓕꓱ 20 ꓝꓲꓸˍ ꓐꓰ 21 ꓝꓲꓸ ꓗꓪ ꓣꓳ ꓣꓳ ꓛꓳꓽ ꓠꓬꓲ ꓠꓬ ꓬꓲ ꓠꓬ ꓥꓪ ꓠꓴꓽ ꓐꓯ ꓘꓶꓽ ꓔꓯ ꓠ ꓠꓹ ꓠꓲꓹ ꓟꓽ ꓫꓵ꓿ ꓬꓲ ꓠꓬ ꓜꓽ ꓓꓴ ꓗꓪꓸ ꓢꓴˍ ꓐꓰ ꓙꓲ ꓒꓶꓽ ꓬꓲꓼ ꓢꓴ ꓕꓲ ꓕꓲ ꓣꓳ ꓥ ꓡꓳ꓿ ꓕꓱ ꓕꓲ ꓘꓳꓸ ꓗꓪ ꓙꓲ ꓒꓶꓽ ꓬꓲꓼ ꓢꓴ ꓐꓰ ꓐꓯˍ ꓟ ꓔꓯ ꓧꓪꓽ ꓐꓳ ꓫꓵꓽ ꓥꓳꓽ ꓡꓰ ꓕꓱ ꓗꓪ ꓙꓵꓽ ꓗꓸ ꓐꓰ ꓕꓱ ꓡꓱ ꓐꓯ ꓔ ꓐꓷ꓿ ꓜꓽ ꓓꓴ ꓗꓪꓸ ꓢꓴ ꓐꓯˍ ꓟ ꓔꓯ ꓗꓡꓳ-ꓔꓴ ꓐꓰ ꓕꓱ ꓡꓱ ꓐꓯ ꓔ ꓐꓷ꓿ ꓖꓳ ꓟ ꓠꓬ ꓤ ꓟꓬꓽ ꓜꓲ ꓓꓳ ꓟꓬꓽ ꓜꓲ ꓢꓴ ꓔꓯ ꓐꓯ ꓠꓲꓹ ꓫꓵˍ ꓟ ꓥ ꓪ꓿ ꓙꓲ ꓒꓶꓽ ꓬꓲꓼ ꓢꓴ ꓕꓱ ꓕꓲ ꓘꓳꓸ ꓙꓵꓽ ꓗꓸ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓕꓲ ꓧꓪꓸ ꓧꓪꓸ ꓓꓰꓽ ꓙꓲ ꓒꓶꓽ ꓬꓲꓼˍ ꓟ ꓔꓯ ꓐꓯ ꓠꓲꓹ ꓫꓵ ꓫꓵꓽ ꓟꓽ ꓥ꓿ ꓕꓲ ꓠꓬꓲ ꓡꓰ ꓕꓲ ꓠꓬꓲ ꓙꓲ ꓒꓶꓽ ꓬꓲꓼ ꓓꓳꓻˍ ꓓꓰꓽ ꓖꓼ ꓓꓳ ꓢꓴ ꓔꓯ ꓙꓲ ꓒꓶꓽ ꓓꓳ ꓒ ꓔꓯ ꓕꓱ ꓡꓱ ꓐꓱ ꓫꓵꓽ ꓥ ꓪ꓿ ꓕꓲ ꓧꓪꓸ ꓧꓪꓸ ꓓꓰꓽ ꓓꓳꓻˍ ꓟ ꓔꓯ ꓙꓲ ꓒꓶꓽ ꓓꓳ ꓒ ꓙꓵꓽ ꓗꓸ ꓟꓽ ꓐꓯˍ꓿ ꓔꓯ ꓦꓬꓼ ꓟꓽ ꓙꓳ ꓬꓲꓼ ꓠ ꓓꓳ ꓢꓴ ꓔꓯ ꓢꓲ ꓠꓲ ꓟꓽ ꓓꓳ ꓠꓬꓲꓹ ꓟꓽ ꓘꓵ ꓢꓴ ꓟꓽ ꓪ ꓟꓽ ꓢ ꓓꓳ ꓢꓴ ꓖꓳ ꓡꓱ ꓫꓵꓽ ꓔꓯ ꓢꓲ ꓙꓵꓽ ꓗꓸ ꓐꓯˍ ꓟ ꓥ ꓪ꓿ ꓕꓱ ꓕꓲ ꓘꓳꓸ ꓗꓪ ꓕꓱ ꓕꓲ ꓣꓳ ꓠꓬ ꓤ ꓟꓬꓽ ꓜꓲ ꓓꓳ ꓟꓬꓽ ꓜꓲ ꓙꓲ ꓒꓶꓽ ꓬꓲꓼ ꓒ ꓥ ꓟ ꓪꓴꓸ ꓠꓬꓲ ꓠꓲ ꓝꓴꓲ ꓙꓳˍ ꓡꓳ꓿ ꓓꓵꓽ ꓙꓽ ꓢꓲ ꓠꓬꓲ 21 ꓝꓲꓸ ꓗꓪ ꓡꓰ ꓐꓯˍ ꓥ ꓐꓯ ꓠꓬ ꓬꓲ ꓚꓲ ꓛꓬ ꓔꓬ ꓖꓴ ꓡꓳ ꓒꓱ ꓗꓪ ꓟ ꓢꓳ ꓑꓸ ꓤ ꓐꓴ ꓮꓽ ꓙꓵ ꓠꓬ ꓬꓲ ꓔꓯ ꓫꓵꓻ ꓝꓲ ꓠꓹ ꓟ ꓬꓸ ꓛꓲ ꓡꓰ ꓬꓲ ꓔꓯ ꓡꓳ ꓢꓰꓼ ꓗꓷ ꓠ ꓗꓹ ꓡꓳ꓿ ꓬꓲ ꓠꓬ ꓤ ꓟꓬꓽ ꓜꓲ ꓓꓳ ꓟꓬꓽ ꓜꓲ ꓚꓱ ꓒꓶꓽ ꓕꓲ ꓠꓬꓲ ꓡꓰ ꓕꓲ ꓠꓬꓲ ꓬꓲꓼ ꓢꓴ ꓥ ꓟ ꓪꓴꓸ ꓠꓬꓲ ꓠꓲ ꓬꓸ ꓛꓲ ꓡꓰ ꓡꓳ ꓢꓰꓼ ꓠ ꓗꓹ ꓡꓳ ꓐꓰ ꓕꓱ ꓡꓱ ꓐꓯˍ ꓐꓷ꓿ ꓕꓱ ꓕꓲ ꓘꓳꓸ ꓗꓪ ꓣꓳꓽ ꓠꓬꓲꓽ ꓫꓵꓽ ꓟꓳˍ ꓟ ꓠꓬ ꓤ ꓟꓬꓽ ꓜꓲ ꓓꓳ ꓟꓬꓽ ꓜꓲˍ ꓟ ꓥ ꓟꓲ ꓝꓴꓲ ꓥ ꓐꓷ꓾ ꓚꓱ ꓒꓶꓽ ꓬꓰˍ ꓟ ꓥ ꓟꓲ ꓝꓴꓲ ꓥ ꓐꓷ꓿ ꓣꓳꓽ ꓔꓲ ꓐꓱ ꓠꓯ ꓐꓯˍ ꓟ ꓠꓬ ꓚꓱ ꓒꓶꓽ ꓬꓰˍ ꓓꓴ ꓟ ꓓꓰꓽ ꓝꓴꓲ ꓐꓯˍ ꓥ ꓟꓲ ꓕꓱ ꓕꓲ ꓘꓳꓸ ꓗꓪ ꓤ ꓟꓬꓽ ꓜꓲ ꓓꓳ ꓟꓬꓽ ꓜꓲ ꓟ ꓥ ꓟꓲ ꓝꓴꓲ ꓥ ꓐꓷ꓿ ꓥꓳꓽ ꓙꓱ ꓕꓳ ꓶ 23 ꓕꓱ 2 ꓝꓲꓸ ꓗꓪ ꓡꓰ ꓐꓯˍ ꓥ ꓐꓯ ꓠꓬ ꓠꓴ ꓠꓬ ꓤ ꓦꓯꓸ ꓢꓴ ꓥ ꓐꓷˍ ꓠꓬ ꓠꓴ ꓛꓳꓽ ꓕꓱ ꓗꓪ ꓮꓸ ꓕꓽ ꓕꓲ ꓛꓲ ꓗꓷ ꓔ꓿ ꓕꓱ ꓕꓲ ꓘꓳꓸ ꓗꓪ ꓤ ꓠꓯꓸ ꓦꓯꓸ ꓢꓴ ꓤ ꓟꓬꓽ ꓢꓴ ꓓꓳ ꓟꓬꓽ ꓢꓴ ꓐꓱ ꓫꓵꓽ ꓥ ꓪ꓿ ꓕꓱ ꓡꓱ ꓤ ꓟꓬꓽ ꓢꓴ ꓓꓳ ꓟꓬꓽ ꓢꓴ ꓥ ꓠꓬ ꓓꓳ ꓟꓽ ꓙꓲ ꓠ ꓛꓳꓽ ꓐꓲ ꓗꓪ ꓛꓳꓽ ꓐꓲ ꓗꓪ ꓮꓸ ꓕꓽ ꓕꓲ ꓛꓲ ꓗꓹ ꓔ ꓐꓰ ꓕꓱ ꓡꓱ ꓐꓯˍ ꓐꓷ꓿ ꓐꓯ ꓟꓴ ꓢꓷꓸ ꓟ ꓠꓬ ꓓꓳ ꓟꓽ ꓠ ꓠ ꓤ ꓟꓽ ꓠ ꓠ ꓗꓽ ꓕ ꓐꓱ ꓫꓵꓽ ꓥ ꓪ꓿ 3 ꓕꓱ ꓗꓪ ꓠꓬ ꓤ ꓓꓴ ꓔꓯ ꓕꓽ ꓠꓯꓸ ꓦꓯ ꓐꓰ ꓕꓱ ꓡꓱ ꓐꓯˍ ꓡꓳ꓿ ꓤ ꓓꓴ ꓔꓯ ꓠꓯꓸ ꓦꓯ ꓟꓽ ꓓ ꓕꓱ ꓡꓱ ꓐꓯˍ ꓐꓷ꓿ ꓥꓳꓽ ꓙꓱ ꓕꓳ ꓶ 23 ꓕꓱ 21 ꓝꓲꓸ ꓗꓪ ꓠꓬ ꓮ ꓡꓲꓳ ꓐꓯ ꓠꓬ ꓙꓲ ꓒꓶꓽ ꓬꓲꓼ ꓢꓴ ꓐꓰ ꓤ ꓠꓬꓹ ꓤ ꓕꓳꓽ ꓢꓴ ꓠꓬ ꓞꓳ ꓫꓸ ꓒꓬꓱꓼ ꓡ ꓥꓳ꓿ ꓬꓲꓼ ꓟꓶ ꓟꓬꓽ ꓢꓴ ꓠꓽ ꓐꓵ ꓞꓶꓽ ꓛꓲ ꓡꓰ ꓦ ꓡꓯ ꓖꓪ ꓥꓳ꓿ ꓤ ꓟꓬꓽ ꓓꓳ ꓟꓬꓱꓽ ꓢꓴ ꓕꓱ ꓡꓱ ꓫꓵꓽ ꓠꓬ ꓫꓸ ꓢꓴ ꓟꓶꓽ ꓢꓴ ꓗꓷ ꓡꓰˍ ꓥꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓙꓲ ꓒꓶꓽ ꓓꓰꓽ ꓟꓽ ꓞꓲ ꓤ ꓟꓬꓽ ꓓꓳ ꓟꓬꓽ ꓟ ꓗꓷ ꓡꓰˍ ꓠꓬ ꓝꓴꓲ ꓥ ꓡꓳ ꓐꓯ ꓟꓴ ꓢꓯꓸ ꓟ ꓥ ꓡꓳ꓿ ꓥꓳ ꓙꓱ ꓕꓳ ꓶ 28 ꓕꓱ 7 ꓝꓲꓸ ꓗꓪ ꓙꓵꓽ ꓗ ꓔꓯ ꓒꓵꓽ ꓛꓳ ꓢꓴ ꓠꓬ ꓙ ꓗꓴ ꓠꓲꓹ ꓙꓳˍ ꓟ ꓮꓸ ꓐꓲ ꓕꓲ ꓣꓳ ꓥ ꓡꓳ꓿ ꓤ ꓠꓬꓹ ꓤ ꓕꓳ ꓢꓴ ꓛꓳꓽ ꓒꓯꓹ ꓠꓬ ꓬꓲ ꓐꓹ ꓐ ꓒꓬꓱꓽ ꓔꓯ ꓛꓴ ꓞ ꓡꓰ ꓝꓲˍ ꓥꓳ꓿ ꓠꓯꓸ ꓦꓯꓸ ꓙꓰꓽ ꓢꓴ ꓤ ꓟꓬꓽ ꓓꓳ ꓟꓬꓽ ꓢꓴ ꓠꓬ ꓐꓹ ꓐ ꓟꓬꓱꓽ ꓔꓯ ꓒꓬꓱꓽ ꓟꓬ ꓔꓯ ꓛꓴ ꓞ ꓡꓰ ꓝꓲˍ ꓟ ꓐꓬ ꓡꓰ ꓝꓲˍ ꓟ ꓕꓱ ꓡꓱ ꓗꓷ ꓡ ꓓꓴ ꓥꓳ ꓐꓰ ꓕꓱ ꓡꓱ ꓐꓯˍ ꓐꓷ꓿ ꓖꓳ ꓟ ꓡꓰ ꓟꓽ ꓞꓲ ꓢꓲꓽ ꓫꓬ ꓕꓶꓽ ꓮꓽ ꓟꓬꓹ ꓗꓪ ꓤ ꓟꓬꓽ ꓓꓳ ꓟꓬꓽ ꓟ ꓠꓬ ꓝꓴꓲ ꓥ ꓡꓳ ꓐꓰ ꓕꓱ ꓡꓱ ꓐꓯˍ ꓐꓷ꓿ ꓕꓱ ꓕꓲ ꓘꓴꓸ ꓗꓪ ꓗꓷ-ꓡꓴ-ꓔꓴ ꓐꓰ ꓕꓱ ꓡꓱ ꓙꓳˍ ꓡꓳ꓿ ꓖꓳ ꓟ ꓠꓬ ꓟꓬꓽ ꓠꓬꓲ ꓐꓶꓹ ꓠꓬꓲ ꓙꓲ ꓒꓶꓽ ꓔꓯ ꓐꓯˍ ꓟ ꓟꓽ ꓥ꓾ ꓤ ꓪꓳ ꓡꓳꓸ ꓪꓳ ꓔꓯ ꓐꓯˍ ꓟ ꓥ ꓡꓳ꓿ ꓖꓳ ꓡꓱ ꓠꓬꓲ ꓤ ꓟꓬꓽ ꓓꓳ ꓟꓬꓽ ꓥ ꓟꓲ ꓝꓴꓲ ꓥ ꓟ ꓔꓯ ꓣꓳꓽ ꓓꓵꓽ ꓙꓽ ꓓꓴ ꓬꓰ ꓡꓯ ꓙꓲ ꓒꓶꓽ ꓓꓰꓽ ꓟꓽ ꓥ ꓐꓷ꓿ ꓣꓳꓽ ꓠꓬꓲꓸ ꓠꓬꓲ ꓙꓲ ꓒꓶꓽ ꓔꓯ ꓤ ꓟꓶ ꓓꓴ ꓬꓰ ꓡꓯ꓿ ꓓꓳ ꓢꓴ ꓥ ꓟꓲ ꓟꓽ ꓬꓲꓼ ꓠ ꓮꓸ ꓔꓲꓸ ꓔꓲꓸ ꓓꓰꓽ ꓓꓳ ꓓꓴ ꓬꓰ ꓡꓯ꓿ ꓖꓳ ꓕꓯ ꓧꓪꓽ ꓗꓳ ꓓꓱꓽ ꓥ ꓟꓲ ꓙꓲ ꓪꓴ-ꓢ ꓠꓲꓹ ꓡꓶꓽ ꓗꓪ ꓥ ꓟꓲ ꓤꓯꓼ ꓡꓰ ꓓꓴ ꓥꓳ꓿ ꓟꓬꓽ ꓠꓬꓲ ꓐꓶꓹ ꓠꓬꓲ ꓟꓽ ꓓꓳ ꓟ ꓠꓬ ꓟꓬꓽ ꓠꓬꓲ ꓙꓲ ꓖꓴ ꓙꓳ ꓥ꓿ ꓤ ꓟꓬꓽ ꓜꓲ ꓓꓳ ꓟꓬꓽ ꓜꓲ ꓟ ꓠꓬ ꓝꓴꓲ ꓓꓽ ꓟ ꓥ ꓡꓳ꓿ ꓙꓲ ꓒꓶꓽ ꓥ ꓟꓲ ꓬꓲꓼ ꓠ ꓓꓳ ꓠꓬ ꓝꓴꓲ ꓥ ꓡꓳ ꓐꓯˍ ꓟ ꓔꓯ ꓣꓳꓽ ꓓꓵꓽ ꓙꓽ ꓢꓲ ꓠꓲ ꓮ ꓕꓯꓽ ꓥ ꓟꓲ ꓤ ꓟꓳ ꓔꓬ ꓠꓬ ꓚꓵ ꓚꓵ ꓪꓴ-ꓢ ꓣꓱꓽ ꓛꓰ ꓔꓯ ꓐꓯ ꓟꓶ ꓡ ꓓꓴ ꓥꓳ꓿ ꓠ ꓠꓬꓲˍ ꓟ ꓔꓯ ꓕꓱ ꓕꓲ ꓘꓴꓸ ꓗꓪ ꓠꓽ ꓢꓲꓽ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓵ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓮꓸ ꓞꓲ ꓡꓰ ꓐꓳ ꓔ ꓢꓲ ꓠꓬꓲ ꓟꓴꓽ ꓖꓪ ꓒ ꓤ ꓓꓲ ꓡꓰ ꓗꓪ ꓔ ꓟ ꓟꓴ ꓗꓴꓸ ꓐꓰ ꓕꓲ ꓡꓬ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓵ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ꓠꓯꓸ ꓠꓯꓸ ꓕꓯ ꓟꓴ ꓗꓴꓸ ꓐꓰ ꓕꓲ ꓡꓬ ꓢꓲ ꓙꓽ ꓙꓽ ꓐꓰ ꓔꓬ ꓗ ꓛꓬ ꓟ ꓮ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓝꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮꓽ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓝꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓟꓴ ꓗꓴ ꓐꓲ ꓕꓲ ꓡꓬ ꓞꓳ ꓙꓳ ꓟ꓿